ꓮꓽ ꓛꓵ ꓢꓴ ꓧꓪ ꓧꓪ ꓣꓳ ꓦ ꓕꓲ ꓒꓳꓹ ꓗꓪ ꓦ ꓢꓰꓼ ꓟꓶ ꓠꓹ ꓟ ꓐꓱ ꓶ ꓢꓲ ꓫꓬ ꯊꓳ ꓶ ꓞꓲ ꓔꓯ ꓐꓰ ꓟꓽ ꓗꓷ ꓡ ꓥꓳ꓿ ꓟꓴꓽ ꓗꓪ ꯊꓳ ꓶ 23 ꓕꓱ 4 ꓞꓲ ꓗꓪ ꓥꓪ ꓠꓬ ꓠꓲ ꓞꓲꓹ ꓟ ꓫꓵꓻ ꓶ ꓥꓳꓽ ꓡꓳꓸ ꓘꓴꓽ ꓗꓪ ꓫꓱꓽ ꓗꓳ ꓙꓰ ꓥ ꓟꓲ ꓠꓴ ꓠꓽ ꓥꓪ ꓐꓰ ꓔꓬ ꓠꓬꓲ ꓥꓶˍ ꓟ ꓮꓸ ꓫꓵ ꓔꓯˍ ꓟꓲ ꓥꓪ ꓙꓳ ꓟꓽ ꓛꓵ꓿ ꓠꓴ ꓙꓽ ꓥꓪꓽ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶˍ ꓡꓳ꓿ ꓬꓲ-ꓢ-ꓬ ꯊꓳ ꓶ 41 ꓕꓱ 13 ꓞꓲ ꓗꓪ ꓮ ꓡꓲꓳ ꓐꓰ ꓠꓬ ꓠꓴ ꓪꓽ ꓪꓴ-ꓢ ꓥꓪ ꓡꓰ ꓙ ꓡꓰ ꓠꓴ ꓔꓯ ꓔ ꓙ ꓥꓳ꓿ ꓕꓽ ꓙꓳ ꓥꓪ ꓠꓴ ꓪꓽ ꓔꓯ ꓬꓰ ꓙ ꓥꓳ ꓐꓯˍ ꓡꓳ꓿ ꓦꓲ-ꓐꓱ-ꓣꓴ ꯊꓳ ꓶ 11 ꓕꓱ 1 ꓞꓲ ꓗꓪ ꓙꓵꓻ ꓠꓲꓹ ꓠꓬ ꓥꓳ ꓡꓳꓸˍ ꓟ ꓦ ꓡꓱ ꓐꓳ ꓓꓴ ꓥ ꓢꓲ ꓟꓽ ꓟꓳꓻ ꓢꓲꓽˍ ꓟ ꓬꓲ ꓗꓸ ꓛꓲ ꓥ ꓡꓳ꓿ ꓣꓳ-ꓟ ꯊꓳ ꓶ 15 ꓕꓱ 13 ꓞꓲ ꓗꓪ ꓥꓳ ꓡꓳꓸ ꓓꓴ ꓖꓶ ꓢꓴ ꓪꓴ-ꓢ ꓡꓰ ꓙꓵꓻ ꓠꓲꓹ ꓗꓪ ꓐꓰ ꓗꓸ ꓛꓲ ꓓꓴˍ ꓐꓰ ꓢꓲ ꓡꓲ ꓟ ꓮꓽ ꓙꓵ ꓐꓰ ꓢꓲꓽ ꓫꓬ ꓟ ꓦ ꓪꓽ ꓠꓬꓲˍ ꓟ ꓗꓪ ꓐꓰ ꓠꓴ ꓪꓽ ꓔꓯ ꓥꓳ ꓡꓳꓸ ꓓꓴ ꓒ ꓐꓰ ꓧꓳꓽ ꓖꓶ ꓡ ꓝꓲ꓿ ꓟꓴꓽ ꓗꓪ ꯊꓳ ꓶ 143 ꓕꓱ 8 ꓞꓲ ꓗꓪ ꓠꓴ ꓔꓯ ꓥꓪ ꓦ ꓡꓱˍ ꓠꓬꓲ ꓠꓯꓼ ꓠꓯꓼ ꓕꓯ ꓠꓴ ꓠꓲꓹ ꓙꓽ ꓟꓬ ꓗꓪ ꓟ ꓓꓳꓽ ꓥꓪ ꓔꓯ ꓑ ꓙꓽ ꓝꓲ ꓡꓯ꓿ ꓠꓴ ꓔꓯ ꓥꓳ ꓡꓳꓸ ꓔꓬ ꓠꓬꓲ ꓥꓪ ꓫꓱꓽ ꓠꓯꓹ ꓟ ꓚꓱꓹ ꓢꓷꓸ ꓡꓰ ꓝꓲ ꓡꓯ꓿ ꓬꓲ-ꓩꓴ-ꓢꓳ ꯊꓳ ꓶ 2 ꓕꓱ 8 ꓞꓲ ꓗꓪ ꓮ ꓡꓲꓳ ꓐꓰ ꓠꓬ ꓠꓴ ꓪꓽ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓙꓱꓹ ꓟꓶ ꓗꓷ ꓟ ꓥ ꓡꓳ꓿ ꓕꓱ ꓟ ꓠꓽ ꓚꓲ ꓛꓰ ꓗꓪ ꓐꓰ ꓟꓽ ꓥ ꓪꓴ-ꓢ ꓡꓰ ꓫꓴ ꓥ ꓡꓳ꓿ ꓬꓲ-ꓢ-ꓬ ꯊꓳ ꓶ 26 ꓕꓱ 3 ꓞꓲ ꓗꓪ ꓠꓴ ꓔꓯ ꓕꓶꓻ ꓕꓶꓻ ꓡꓰ ꓦ ꓡꓱ ꓢꓲ ꓠꓴ ꓔꓯ ꓪꓽ ꓪꓴꓽ ꓘꓳꓹ ꓢꓴ ꓔꓯ ꓠꓬ ꓠꓴ ꓡꓰ ꓢꓲ ꓡꓲ ꓟ ꓒ ꓐꓲ ꓗꓷ ꓥꓳ꓿ ꓟꓴꓽ ꓗꓪ ꯊꓳ ꓶ 31 ꓕꓱ 5 ꓞꓲ ꓗꓪ ꓥꓪ ꓦ ꓔꓯ ꓠꓴ ꓡꓯꓼ ꓒꓯꓹ ꓗꓪ ꓡꓯꓼ ꓙꓱ ꓗꓷ ꓥꓳ꓿ ꓔꓱꓹˍ ꓟ ꓪꓴ-ꓢꓺꓳ ꓥꓪ ꓔꓯ ꓙꓱ ꓙ ꓡꓯ꓿ ꓮ ꓡꓲꓳ ꓐꓰ ꓠꓬ ꓠꓴ ꓠꓽ ꓦ ꓡꓱ ꓐꓳ ꓓꓻˍ ꓟ ꓪꓴ-ꓢ ꓥ ꓡꓳ꓿ ꓟꓳꓻ ꓙꓲ ꯊꓳ ꓶ 18 ꓕꓱ 10 ꓞꓲ ꓗꓪ ꓪꓴ-ꓢ ꓬꓲ ꓟꓬꓱ ꓠꓬ ꓪꓽ ꓠꓬꓲˍ ꓟ ꓧꓪ ꓒꓬꓱꓽ ꓥ ꓡꓳ꓿ ꓙꓵꓻ ꓫꓬꓹ ꓢꓴ ꓐꓴ ꓖꓳ ꓗꓪ ꓛꓲ ꓒꓬꓽ ꓙꓲ ꓠꓬ ꓕꓶꓻ ꓡꓰˍ ꓡꓳ꓿ ꓟꓴꓽ ꓗꓪ ꯊꓳ ꓶ 27 ꓕꓱ 14 ꓞꓲ ꓗꓪ ꓪꓴ-ꓢ ꓔꓯ ꓦꓴ ꓠꓬꓲˍ ꓡꓰ ꓬꓲ ꓠꓲꓹ ꓗꓪ ꓠꓲꓹ ꓪꓴꓽ ꓡꓯ ꓥ ꓡꓳ꓿ ꓪꓴ-ꓢ ꓔꓯ ꓦꓴ ꓠꓬꓲˍ ꓡꓰ꓿ ꓟꓴꓽ ꓗꓪ ꓕꓳ ꓶ 57 ꓕꓱ 10 ꓞꓲ ꓗꓪ ꓮ ꓡꓲꓳ ꓐꓰ ꓠꓬ ꓠꓴ ꓠꓲꓹ ꓙꓽ ꓟꓬꓽ ꓗꓪ ꓟ ꓠꓬ ꓬꓲ ꓓꓽ ꓟ ꓥ ꓢꓲ ꓟꓴꓽ ꓗꓪ ꓗꓪ ꓛꓲˍ ꓡꓳ꓿ ꓠꓴ ꓦ ꓡꓱ ꓐꓳ ꓠꓲꓹ ꓟꓲ ꓟꓴꓽ ꓪꓴꓽ ꓗꓪ ꓛꓲˍ ꓡꓳ꓿ ꓬꓳ-ꓦ ꯊꓳ ꓶ 3 ꓕꓱ 16 ꓝꓲ ꓗꓪ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓕꓲ ꓖꓶ ꓗꓴ ꓗꓪ ꓛꓲ ꓟꓲ ꓠꓯ ꓞꓳ ꓤ ꓔꓯ ꓠꓲꓹ ꓠꓴˍ ꓡꓳ꓿ ꓟ-ꓘꓳ ꓕꓳ ꓶ 9 ꓕꓱ 23 ꓝꓲ ꓗꓪ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓐ ꓡ ꓠꓬ ꓐꓯˍ ꓡ꓿ ꓙꓵꓻ ꓠꓲꓹ ꓙꓳ ꓢꓴ ꓐꓱ ꓶ ꓠꓬ ꓮꓸ ꓫꓵˍ ꓟꓲ ꓐ ꓡ ꓥꓳ ꓐꓯ ꓗꓷˍ ꓡꓳ꓿ ꓠ ꓠꓹ ꓘꓳ ꓣꓴ ꓢ ꓮꓽ ꓛꓲ ꓔꓯ ꓮꓽ ꓘꓶꓻ ꓫꓸ ꓟꓳ ꓐꓰ ꓡꓴ ꓬꓰ ꓟ ꓫꓵꓽ ꓫꓬ ꓕꓳ ꓶ ꓝꓲ ꓗꓪ ꓐꓰ ꓦ ꓢꓲ ꓪꓽ ꓣꓳ ꓓꓴ ꓬꓲ ꓡꓯ ꓮꓽ ꓛꓲ ꓢꓴ ꓧꓪ ꓧꓪ꓿